ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓲꓹ ꓠꓹ ꓟ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ 2024 ꓘꓳꓼ 12 ꓦ ꓟ 7 ꓠꓬꓲ ꓠꓽ ꓛꓳꓼ ꓠꓬꓲ ꓗꓪ ꓐ ꓙꓽ ꓪ ꓠꓽ ꓔ ꓟ ꓬꓲ ꓕꓲ ꓟꓴ ꓔꓯ ꓧꓶꓸ ꓕꓲ ꓢꓶ ꓙ ꓟꓳ ꓙ ꓩꓴ ꓡ ꓥꓳ꓿ ꓪꓴ-ꓢ ꓶꓼ ꓓꓳ ꓫꓱꓹ ꓓꓳ ꓟꓲ ꓓꓳ ꓙꓳ ꓢꓴ ꓐꓴ ꓚꓱꓹ ꓢꓶ ꓙ ꓟꓳ ꓙ ꓘꓶ ꓟꓴꓽ ꓗꓪ ꓡꓲ ꓫꓴ ꓐꓴ ꓥ ꓡꓳ꓿ ꓕꓽ ꓪꓴ ꓠꓬ ꓪꓴ-ꓢ ꓶꓼ ꓓꓳ ꓫꓱꓹ ꓓꓳ ꓔꓯ ꓠꓬ ꓔꓲ ꓒ ꓙꓳ-ꓢꓯꓼ ꓛꓪ ꓔ ꓗꓪ ꓐꓰ ꓦ ꓢꓰ ꓪꓽ ꓖꓶ ꓡ ꓥꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓞꓲ ꓡ ꓠꓹ ꓟ ꓦꓬꓼ ꓠꓬꓲ ꓥ ꓟ ꓘꓵꓽ-ꓢꓲ-ꓟꓸ ꓑꓮꓲ ꓔꓯ ꓣꓳ ꓙꓽ ꓖꓶ ꓔꓬ ꓟ ꓮ ꓟꓶ ꓠꓬ ꓠꓬꓲꓽ ꓠꓽ ꓕꓲ ꓠꓽ ꓗꓪ ꓞꓲ ꓡꓳ꓿ ꓮ ꓪꓯꓹ ꓓꓴ ꓠꓬꓲꓽ ꓠꓽ ꓕꓲ ꓠꓽ ꓟ ꓢ ꓠꓯ ꓠꓬ ꓢꓲ ꓫꓬ ꓕꓳ ꓶ ꓗꓪ ꓢꓲ ꓒꓽ ꓬꓰ-ꓢꓴ ꓐꓱ ꓶ ꓙ ꓖꓴ ꓫꓬꓻ ꓠꓹ ꓟ ꓣꓳ ꓔꓯ ꓬꓲꓼ ꓠꓬꓲꓸ ꓖꓶ ꓔ ꓡꓳ꓿ ꓡꓴꓽ ꓘꓹ ꓕꓳ ꓶ 3 ꓕꓱ 1 ꓞꓲ ꓗꓪ ꓐꓰ 6 ꓞꓲ ꓗꓪ ꓣꓳ ꓐ ꓙꓽ ꓪ ꓟ ꓠꓬ ꓡꓲ ꓞꓲ ꓟꓬꓱ ꓗꓪ ꓬꓲ ꓫꓬꓼ ꓕꓲ ꓟ ꓓꓳ ꓡ ꓡꓳ ꓐꓰ ꓐꓯ ꓔ ꓡꓳ꓿ ꓗꓳ ꓡꓱ ꓔꓲ ꓒ ꓬꓳ-ꓦ ꓠꓬ ꓢꓲ ꓒꓽ ꓬꓰ-ꓢꓴ ꓞꓲ ꓡ ꓠꓹ ꓟ ꓐꓱ ꓶ ꓙ ꓖꓴ ꓫꓬꓻ ꓢꓴ ꓥ ꓡꓳ꓿ ꓕꓲ ꓟ ꓡꓰ ꓐꓰ ꓣꓳ ꓥ ꓟꓲ ꓙ ꓖꓴ ꓫꓬꓻ ꓢꓲ ꓠꓬꓲ ꓢꓲ ꓒꓽ ꓬꓰ-ꓢꓴ ꓔꓯ ꓘꓳ ꓣꓴ ꓠꓹ ꓟ ꓬꓲ ꓡꓰ ꓐꓯ ꓔ ꓡꓳ꓿ ꓢꓲ ꓫꓬ ꓕꓳ ꓶ ꓗꓪ ꓡꓲ ꓞꓲ ꓟꓬꓱ ꓗꓪ ꓐꓰ ꓫꓬꓼ ꓕꓲ ꓟ ꓘꓴ ꓓꓴ ꓡ ꓡꓳ ꓐꓰ ꓐꓯ ꓔ ꓡꓳ꓿ ꓡꓲ ꓞꓲ ꓟꓬꓱ ꓐꓯ ꓟ ꓠꓬ ꓣꓳ ꓢꓲ ꓟꓶ ꓐꓰ ꓕꓲ ꓡꓰ ꓗꓳ ꓗꓪ ꓠꓬ ꓢꓲ ꓜꓲ ꓢꓲ ꓟꓬꓱ ꓟꓽ ꓙꓳ꓾ ꓬꓲꓻ ꓙ ꓟꓽ ꓙꓳ꓾ ꓟꓶꓽ ꓞꓹ ꓞꓹ ꓟ ꓗꓳꓸ ꓙꓰ ꓠꓬ ꓠꓱꓸ ꓐꓯꓼ ꓮꓸ ꓫꓵ ꓟꓬꓱ ꓟꓽ ꓙꓳ ꓟ ꓕꓲ ꓘꓳ ꓥ ꓡꓳ꓿ ꓗꓳ ꓗꓪ ꓝꓴꓲ ꓬꓲ ꓫꓬꓼ ꓕꓲ ꓟ ꓓꓳ ꓡ ꓡꓳ ꓐꓯ ꓔ ꓡꓳ꓿ ꓕꓲ ꓚꓱꓹ ꓐꓯ ꓥꓳ ꓐꓯ ꓠꓬ ꓞꓳ ꓤ ꓥꓳ ꓡꓳꓸ ꓟ ꓞꓳ ꓤ ꓠ ꓠꓲꓹ ꓫꓵˍ ꓟ ꓢ ꓕꓱ ꓘꓶꓽ ꓟꓽ ꓥ꓾ ꓓꓳ ꓫꓵꓽ ꓟꓽ ꓥ꓿ ꓮ ꓡꓲꓳ ꓐꓯ ꓠꓬ ꓬꓲ ꓓꓳ ꓡ ꓖꓴ ꓥ ꓟ ꓡꓲ ꓞꓲ ꓟꓬꓱ ꓗꓪ ꓠꓬ ꓮꓸ ꓫꓵ ꓡꓰ ꓟꓽ ꓙꓳ꓿ ꓞꓳ ꓤ ꓮꓽ ꓟꓬꓹ ꓠꓬ ꓢꓲ ꓜꓲ ꓢꓲ ꓟꓬꓱ ꓓꓻ ꓗꓪ ꓗꓹ ꓞꓲꓽ ꓗꓴ ꓗꓪ ꓬꓲꓻ ꓙ ꓡꓳ ꓟꓲ ꓓꓻ ꓗꓪ ꓗꓳ ꓗꓪ ꓔꓴ ꓓꓳ ꓡ ꓟ ꓬꓲ ꓫꓬꓼ ꓡꓰ ꓠ ꓠꓹ ꓠꓲꓹ ꓫꓵˍ ꓡꓳ꓿ ꓗꓳ ꓡꓳ ꓐꓯ ꓥ ꓟꓲ ꓪꓴ-ꓢ ꓠꓬ ꓞꓳ ꓤ ꓓꓵꓽ ꓙꓽ ꓟ ꓡꓰ ꓐꓰ ꓟꓽ ꓓꓵꓽ ꓙꓽ꓿ ꓡꓲ ꓞꓲ ꓟꓬꓱ ꓗꓪ ꓐꓰ ꓬꓲ ꓫꓬꓼ ꓕꓲ ꓟ ꓓꓳ ꓡ ꓡꓳ ꓐꓰ ꓐꓯ ꓔ ꓡꓳ꓿ ꓬꓲ ꓫꓬꓼ ꓖꓳ ꓟ ꓠꓬ ꓮꓸ ꓫꓵ ꓐꓯ ꓖꓶ ꓡ ꓐꓯ ꓠꓬ ꓢꓲ ꓒꓽ ꓔꓬ ꓖꓴ ꓫꓬꓻ ꓡꓯ ꓐꓰ ꓐꓯ ꓔ ꓡꓳ꓿ ꓢꓲ ꓒꓽ ꓚꓱꓹ ꓫꓬꓻ ꓡꓯ ꓣꓳ ꓠꓲꓹ ꓟ ꓠꓯꓸꓼ ꓗꓪ ꓢꓲ ꓒꓽ ꓬꓰ-ꓢꓴ ꓔꓯ ꓘꓳ ꓣꓴ ꓠꓹ ꓟ ꓐꓱ ꓶ ꓔꓬ ꓖꓴ ꓫꓬꓻ ꓡꓯ ꓐꓰ ꓬꓲ ꓫꓬꓼ ꓖꓳ ꓟ ꓠꓬ ꓐꓯ ꓡꓳ꓿ ꓮ ꓡꓲ ꓐꓰ ꓫꓬꓻ ꓠꓯꓸ ꓡ ꓖꓳꓼ ꓓꓻ ꓟ ꓙ ꓖꓴ ꓔꓯ ꓔꓱꓹ ꓡꓰ ꓝꓲ ꓐꓰ ꓐꓯ ꓔ ꓡꓳ꓿ ꓮ ꓡꓲ ꓫꓵꓽ ꓗꓳꓼ ꓓꓻˍ ꓟ ꓙ ꓖꓴ ꓥ ꓣꓳ ꓠꓲꓹ ꓟ ꓠꓯꓸꓼ ꓗꓪ ꓓꓻˍ ꓟ ꓠꓱꓸ ꓐꓯꓼ ꓕꓯꓽ ꓢꓲ ꓗꓪ ꓖꓳꓼ ꓠꓲꓹ ꓫꓵˍ ꓟ ꓠꓲꓹ ꓟ ꓠꓱꓸ ꓐꓯꓼ ꓢꓴ ꓔꓯ ꓟꓽ ꓜꓲ ꓟꓽ ꓔꓱꓹ ꓟ ꓬꓲꓻ ꓠꓲꓹ ꓫꓵˍ ꓟ ꓠꓲꓹ ꓟ ꓚꓲ ꓛꓬ ꓚꓴꓽ ꓚꓲ ꓛꓬ ꓗꓶꓸˍ ꓟ ꓢꓴ ꓔꓯ ꓗꓶꓸˍ ꓟ ꓕꓱ ꓡꓱ ꓫꓵꓽ ꓠꓲꓹ ꓟ ꓔꓯ ꓫ ꓔꓱꓹ ꓗꓷ ꓐꓰ ꓐꓯˍ ꓡꓳ꓿ ꓮꓽ ꓠꓱ ꓗꓳꓸ ꓡ ꓟ ꓦꓬꓼ ꓠꓬꓲ ꓗꓪ ꓠꓴ ꓗꓶꓸ ꓥꓳꓽ ꓗꓶꓸ ꓫꓵꓽ ꓗꓪ ꓐꓰ ꓞꓳ ꓙꓳ ꓗꓳꓸ ꓡ ꓥ ꓟꓲ ꓮ ꓟꓶ ꓗꓪ ꓝꓳꓸ ꓢꓲ ꓒꓽ ꓬꓰ-ꓢꓴ ꓠꓴ ꓠꓲꓹ ꓟ ꓗꓪ ꓔꓱꓹ ꓔꓱꓹꓼ ꓔꓬ ꓡ ꓠꓹ ꓟ ꓐꓱ ꓶ ꓮ ꓟꓶ ꓗꓪ ꓝꓳꓸ ꓕꓽ ꓗꓶꓸ ꓮꓸ ꓫꓵ ꓬꓰ ꓥ ꓟꓲ ꓜꓳꓽ ꓜꓳꓽ ꓬꓰ ꓔꓱꓹ ꓔꓱꓹꓼ ꓬꓰ ꓐꓰ ꓣꓳ ꓔꓯ ꓐꓯ ꓖꓶ ꓡ ꓡꓳ꓿ ꓝꓮꓲ ꓬꓲ ꓡꓰ ꓐꓯˍ ꓟ ꓠꓬ ꓡꓳ ꓖꓪ ꓡꓳ ꓟꓬꓲ ꓔꓯ ꓒꓲꓽ ꓡꓰ ꓝꓲ ꓐꓰ ꓐꓯˍ ꓡꓳ꓿ ꓡꓳ ꓖꓪ ꓐꓰ ꓣꓳ ꓐꓯˍ ꓟ ꓠꓬ ꓠꓯꓸ ꓟ ꓣꓳ ꓠꓲꓹ ꓟ ꓠꓯꓸꓼ ꓗꓪ ꓟꓽ ꓔꓱꓹ ꓟ ꓥꓶˍ ꓟ ꓙꓱ ꓔꓯ ꓮꓽ ꓙꓵ ꓒꓲꓽ ꓗꓷ ꓠꓹ ꓟ ꓬꓲ ꓡꓰ ꓐꓯ ꓖꓶ ꓡ ꓡꓳ꓿ ꓮ ꓡꓲ ꓙ ꓣꓳ ꓠꓲꓹ ꓟ ꓟꓽ ꓔꓱꓹ ꓫꓵꓽ ꓙꓳˍ ꓡ꓿ ꓥꓪ ꓠꓬ ꓮꓸ ꓫꓵ ꓬꓰ ꓟꓽ ꓗꓴꓸ꓾ ꓥꓪ ꓠꓬ ꓝꓴꓲ ꓙꓳ ꓢꓴ ꓥ ꓡꓳ꓿ ꓥꓪ ꓠꓬ ꓪꓴ-ꓢ ꓠꓱ ꓠꓲꓹ ꓔꓯ ꓘꓳ ꓣꓴ ꓟꓽ ꓒꓵꓽ ꓐꓯ ꓢꓲ ꓠꓬꓲ ꓠꓲꓹ ꓟ ꓙ ꓔꓬ ꓢꓴ꓾ ꓠꓲꓹ ꓟ ꓫꓸ ꓔꓬ ꓢꓴ ꓠꓬꓲꓸ ꓠꓬꓲ ꓠꓴ ꓠꓬ ꓕ ꓢꓸ ꓐꓰ ꓐꓯ ꓖꓶ ꓡ ꓡꓳ꓿ ꓠꓴ ꓠꓲꓹ ꓟ ꓠꓯꓸꓼ ꓗꓪ ꓠꓲꓹ ꓢ ꓟꓬ ꓢ ꓟ ꓑꓶꓸ ꓓꓴ ꓥ ꓟꓲ꓾ ꓝꓴꓲ ꓗꓪ ꓐꓰ ꓥ ꓟꓲ꓾ ꓮ ꓡꓲ ꓫꓵꓽ ꓗꓪ ꓐꓰ ꓥ ꓟꓲ ꓟꓬ ꓐꓲ ꓤꓲ ꓓꓻ ꓠꓬ ꓥꓳ ꓓꓴ ꓥꓳ ꓑ ꓙꓳˍ ꓠꓬ ꓠꓬꓲꓸ ꓠꓬꓲ ꓠꓲꓹ ꓟ ꓕꓽ ꓢꓸ ꓓꓳ꓿ ꓠꓴ ꓠꓲꓹ ꓟ ꓠꓯꓸꓼ ꓗꓪ ꓓꓻˍ ꓟ ꓡꓳ ꓖꓪ ꓔꓯ ꓒꓲꓽ ꓡꓰ ꓝꓲ꓿ ꓠꓴ ꓟꓬ ꓐꓲ ꓡꓳ ꓖꓪ꓾ ꓠꓴ ꓢꓸ ꓙꓵ ꓟꓳꓽ ꓙꓰ ꓓꓴ ꓡꓳ ꓖꓪ ꓔꓯ ꓒꓲꓽ ꓡꓰ ꓝꓲ ꓐꓰ ꓫꓬꓼ ꓖꓳ ꓟ ꓠꓬ ꓣꓳ ꓔꓯ ꓐꓯ ꓖꓶ ꓡ ꓡꓳ꓿ ꓝꓮꓲ ꓮꓽ ꓟꓳꓸ ꓟꓳꓻ ꓟꓳꓻ ꓪꓽ ꓝꓲ ꓔꓯ ꓥ ꓟꓲ ꓒꓲꓽ ꓡꓰ ꓝꓲ ꓐꓰ ꓐꓯˍ ꓡꓳ꓿ ꓡꓳ ꓖꓪ ꓔꓯ ꓒꓲꓽ ꓡꓰ ꓝꓲˍ ꓟ ꓡꓰ ꓟꓴꓽ ꓞꓲ ꓮꓽ ꓟꓳꓸ ꓟꓳꓻ ꓟ ꓪꓽ ꓝꓲ ꓪꓽ ꓙꓲ ꓔꓯ ꓥ ꓟꓲ ꓣꓴ ꓠꓬꓲꓸ ꓛꓰ ꓗꓷ ꓐꓰ ꓐꓯˍ ꓡꓳ꓿ ꓕꓱ ꓟ ꓠꓬ ꓫꓵꓽ ꓔꓯ ꓐꓯˍ ꓡ꓿ ꓣꓳ ꓠꓬ ꓠꓲꓹ ꓟ ꓮꓽ ꓟꓳꓸ ꓟꓳꓻ ꓚ ꓔ ꓢꓲ ꓠꓬꓲ ꓠꓱꓸ ꓐꓯꓼ ꓢꓴ ꓔꓯ ꓡꓳꓸ ꓟꓽ ꓟꓵ꓾ ꓪꓴ-ꓢ ꓔꓯ ꓟꓽ ꓣꓱꓽ ꓞꓹ꓾ ꓥꓪ ꓫꓬꓼ ꓪꓽ꓾ ꓥꓪ ꓓꓻˍ ꓟ꓾ ꓥꓪ ꓗꓴꓸˍ ꓟ꓾ ꓥꓪ ꓑꓶꓸˍ ꓟ ꓗꓪ ꓐꓰ ꓡꓰ ꓫꓸ ꓔ ꓠꓲꓹ ꓫꓵˍ ꓟ ꓠꓲꓹ ꓟ ꓔꓯ ꓒꓲꓽ ꓡꓰ ꓝꓲ ꓐꓰ ꓣꓳ ꓔꓯ ꓐꓯ ꓖꓶ ꓡ ꓡꓳ꓿ ꓠꓴ ꓠꓲꓹ ꓟ ꓔꓯ ꓪꓽ ꓝꓲ ꓪꓽ ꓔ ꓡꓰ ꓐꓰ ꓮꓽ ꓟꓳꓸ ꓟꓳꓻ ꓕꓽ ꓗꓶꓸ ꓔ꓿ ꓠꓴ ꓠꓲꓹ ꓟ ꓕꓱ ꓡꓱ ꓙꓳˍ ꓠꓬ ꓠꓬꓲꓸ ꓠꓬꓲ ꓫꓬꓹ ꓱꓽ ꓗꓷ ꓐꓰ ꓣꓳ ꓔꓯ ꓐꓯ ꓖꓶ ꓡ ꓡꓳ꓿ ꓠꓴ ꓠꓲꓹ ꓟ ꓠꓯꓸꓼ ꓗꓪ ꓠꓴ ꓠꓬ ꓠꓴ ꓢꓷꓸˍ ꓡꓳ꓾ ꓠꓴ ꓗꓴꓸˍ ꓡꓳ꓾ ꓠꓱꓸ ꓐꓯꓼ ꓢꓴ ꓠꓬ ꓟꓽ ꓗꓴꓸ꓾ ꓠꓱꓸ ꓐꓯꓼ ꓢꓴ ꓠꓬ ꓛꓬꓼ ꓟꓵꓽ ꓗꓪ ꓙꓰˍ ꓥꓳ꓾ ꓥꓪ ꓕꓲ ꓣꓳˍ ꓡꓰ ꓚꓴꓸ ꓟꓶˍ ꓥꓳ ꓐꓯ ꓢꓲ ꓠꓬꓲ ꓕꓽ ꓓꓵꓽ ꓙꓽ꓿ ꓠꓴ ꓟꓳꓻˍ ꓟ ꓠꓲꓹ ꓟ ꓔꓯ ꓫꓬꓹ ꓱꓽ ꓗꓷ꓿ ꓪꓴ-ꓢ ꓠꓬ ꓱꓽ ꓢꓴ ꓔꓯ ꓫꓬꓹ ꓔꓳꓹ ꓖꓶ ꓢꓲ ꓠꓬꓲ ꓟꓳꓻ ꓢꓴ ꓔꓯ ꓫꓬꓹ ꓱꓽ ꓗꓷ ꓡꓳ ꓐꓰ ꓢꓲ ꓫꓬ ꓕꓳ ꓗꓪ ꓓꓵˍ ꓡꓳ꓿ ꓠꓬꓲꓸ ꓠꓬꓲ ꓢꓲ ꓒꓽ ꓬꓰ-ꓢꓴ ꓞꓲ ꓡ ꓟ ꓔꓯ ꓣꓳ ꓙꓽ ꓖꓶ ꓔꓬ ꓟ ꓦꓬꓼ ꓠꓬꓲ ꓗꓪ ꓮꓽ ꓟꓳꓸ ꓟꓳꓻ ꓠꓴ ꓠꓲꓹ ꓟ ꓔꓯ ꓫꓬꓹ ꓱꓽ ꓗꓷ꓿ ꓝꓮꓲ ꓟꓽ ꓒꓲꓽ ꓟ ꓙ ꓖꓴ ꓔꓯ ꓥ ꓟꓲ ꓙ ꓖꓴ ꓢꓸ ꓟ ꓔꓯ ꓥ ꓟꓲ ꓫꓬꓹ ꓖꓶ ꓐꓰ ꓐꓯ ꓖꓶ ꓡ ꓡꓳ꓿ ꓣꓳ ꓠꓲꓹ ꓟ ꓠꓬ ꓓꓽ ꓗ ꓕꓲ ꓧꓶꓸ ꓟ ꓮꓽ ꓘꓶꓸ ꓗꓳꓹ ꓫꓵꓽ꓾ ꓣꓳ ꓠꓲꓹ ꓟ ꓠꓬ ꓮꓽ ꓘꓶꓸ ꓩꓴˍ ꓫꓵꓽ ꓕꓱ ꓡꓱ ꓫꓵꓽ ꓙ ꓖꓴ ꓔꓯ ꓫꓱꓸ ꓡꓳ꓿ ꓙ ꓖꓴ ꓩꓴˍ ꓟ ꓙ ꓖꓴ ꓗꓳꓹ ꓟ ꓑꓶꓸ ꓓꓴ ꓢꓲ ꓒꓽ ꓬꓰ-ꓢꓴ ꓢ ꓢ ꓡꓱ ꓡꓱ ꓞꓲ ꓡ ꓟꓽ ꓓ꓿ ꓖꓳ ꓡꓱ ꓠꓬꓲ ꓠꓴ ꓠꓲꓹ ꓟ ꓔꓯ ꓫꓬꓹ ꓠꓴꓽ ꓗꓷ ꓐꓰ ꓣꓳ ꓔꓯ ꓐꓯ ꓖꓶ ꓡ ꓡꓳ꓿ ꓣꓳ ꓠꓲꓹ ꓟ ꓠꓯꓸꓼ ꓗꓪ ꓗꓳꓹ ꓓꓻ ꓟ ꓠꓲꓹ ꓟ ꓮꓸ ꓫꓵ ꓔꓯ ꓥ ꓟꓲ ꓬꓲ ꓠꓲꓹ ꓟꓽ ꓫꓵ ꓟ ꓠꓲꓹ ꓟ ꓠꓬꓲꓸ ꓠꓬꓲ ꓙꓳˍ ꓠꓬ ꓫꓬꓹ ꓔꓱꓹ ꓗꓷ ꓐꓰ ꓐꓯ ꓖꓶ ꓡ ꓡꓳ꓿ ꓥ ꓡꓳ꓿ ꓣꓳ ꓕꓱ ꓡꓱ ꓐꓰ ꓮ ꓡꓲ ꓐꓰ ꓬꓰ ꓐ ꓡ ꓡ ꓠꓬꓲꓸ ꓠꓬꓲ ꓡꓲ ꓞꓲ ꓗꓪ ꓐꓰ ꓓꓳ ꓡ ꓟ ꓬꓲ ꓫꓬꓼ ꓔꓯ ꓠ ꓠꓹ ꓢꓲ ꓠꓬꓲ ꓣꓳ ꓮ ꓡꓲ ꓐꓰ ꓠꓬꓲ ꓕꓱ ꓟ ꓔꓯ ꓞꓳ ꓫꓵꓽ ꓐ ꓡ ꓡ ꓪꓴ-ꓢ ꓫꓬꓼ ꓪꓽ ꓗꓪ ꓐꓰ ꓡꓰ ꓣꓳ ꓞꓳ ꓫꓵꓽ ꓐ ꓡ ꓡꓳ꓿ ꓫꓬꓹ ꓕꓳ ꓶ ꓗꓪ ꓪꓴ-ꓢ ꓐꓯ ꓘꓶ ꓠꓬ ꓞꓳ ꓤ ꓔꓯ ꓠꓴꓽ ꓡꓲ ꓝꓲˍ ꓡꓳ ꓐꓰ ꓐꓯ ꓔ ꓡꓳ꓿ ꓠꓬꓲꓸ ꓠꓬꓲ ꓠꓴ ꓥꓪ ꓪꓴ-ꓢ ꓐꓯ ꓘꓶ ꓔꓯ ꓠꓲꓹ ꓟ ꓒꓴ ꓢꓲ ꓠꓬꓲ ꓘꓳ ꓣꓴ ꓢꓲ ꓠꓬꓲ ꓣꓳ ꓠꓲꓹ ꓟ ꓠꓯꓸꓼ ꓗꓪ ꓓꓻˍ ꓟ ꓟꓽ ꓔꓱꓹ ꓟꓽ ꓜꓳꓽ ꓟ ꓮꓽ ꓟꓳꓸ ꓟꓳꓻ ꓗꓹ ꓟ ꓠꓲꓹ ꓟ ꓩꓴˍ ꓟ ꓮꓽ ꓙꓵ ꓔꓯ ꓫꓬꓹ ꓒꓰꓽ ꓫꓬꓹ ꓣꓳ ꓫꓬꓹ ꓔꓱꓹ ꓗꓷ ꓢꓲ ꓠꓬꓲ ꓟꓽ ꓟꓶ ꓫꓵ ꓕꓯ ꓞꓲ ꓡ ꓟ ꓢꓲ ꓒꓽ ꓬꓰ-ꓢꓴ ꓔꓯ ꓒꓵꓽ ꓒꓵꓽ ꓡꓰ ꓘꓳ ꓣꓴ ꓠꓹ ꓟ ꓐꓱ ꓶ ꓮꓽ ꓙꓵ ꓢꓴ ꓫꓬꓹ ꓔꓱꓹ ꓙꓰ ꓡꓯ ꓢꓸ ꓟꓳ꓿ ꓕꓲ ꓐ ꓥ ꓟꓲ ꓟꓲ ꓓꓳꓽ ꓙꓳ ꓢꓴ ꓐꓴ ꓚꓱꓹ ꓔꓯ ꓥꓯ ꓑꓳꓸ ꓬꓲ ꓟꓲꓽ ꓗꓪ ꓐꓰ ꓢꓶ ꓙ ꓟꓳ ꓙ ꓩꓴ ꓡ ꓥꓳ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓗ-ꓟꓳ-ꓓꓲ-ꓬ ꓗꓴꓷꓼ ꓗꓪ ꓐꓰ ꓮꓽ ꓘꓶꓸ ꓛꓲ ꓟꓲ ꓓꓳꓽ ꓙꓳˍ ꓟ ꓦꓲ ꓫꓬꓹ ꓒ ꓐꓴ ꓚꓱꓹ ꓔꓯ ꓚ ꓟꓸ ꓖꓶ ꓓꓴ ꓥꓳ꓿ ꓬꓲ ꓪꓽ ꓜꓴ ꓔꓯ ꓠꓬ ꓗ-ꓟꓳ-ꓓꓲ-ꓬ ꓗꓴꓷꓼ ꓡꓲ ꓛꓲ ꓟꓴꓽ ꓗꓪ ꓔꓬ ꓢꓲ ꓠꓬꓲ ꓦꓲ ꓫꓬꓹ ꓔ ꓟ ꓔꓯ ꓟꓲ ꓠꓯ ꓡ ꓞꓳ ꓐꓴ ꓮꓽ ꓙꓵ ꓢꓷꓸ ꓢꓴ ꓝꓮꓲ ꓣꓳ ꓚꓴ ꓗꓪ ꓮꓽ ꓘꓶꓸ ꓛꓲ ꓟꓲ ꓓꓳꓽ ꓙꓳ ꓢꓴ ꓐꓴ ꓟꓲ ꓓꓳꓽ ꓙꓳ ꓢꓴ ꓦꓲ ꓫꓬꓹ ꓒ ꓜꓴ ꓕꓲ ꓜꓴˍ ꓟꓲ ꓥ ꓡꓳ꓿ ꓬꓲ ꓪꓽ ꓜꓴ ꓠꓬ ꓟꓽ ꓫꓸ ꓕꓱ ꓕꓱ ꓦꓲ ꓫꓬꓹ ꓢꓲ ꓠꓬꓲ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓐꓴ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓪꓽ ꓜꓴ ꓠꓬ ꓟꓲ ꓠꓯ ꓗꓪ ꓠꓱꓸ ꓦꓲ ꓚꓴ ꓢꓲ ꓠꓬꓲ ꓦꓲ ꓫꓬꓹ ꓮꓽ ꓘꓶꓸ ꓛꓲ ꓡꓳꓸ ꓐꓲˍ ꓟ ꓬꓲ ꓫꓵꓽ ꓬꓲ ꓙꓵꓽ ꓮꓽ ꓟꓬꓹ ꓔꓯ ꓫꓬꓹ ꓔ ꓟ ꓪꓴꓸ ꓠꓬꓲ ꓮꓽ ꓘꓶꓸ ꓛꓲ ꓟꓲ ꓓꓳꓽ ꓙꓳ ꓢꓴ ꓐꓴ ꓥ ꓡꓳ꓿ ꓬꓲ ꓪꓽ ꓜꓴ ꓡꓰ ꓦꓲ ꓫꓬꓹ ꓔ ꓟ ꓠꓬ ꓮꓽ ꓘꓶꓸ ꓛꓲ ꓡꓳꓸ ꓐꓲˍ ꓟ ꓟꓲ ꓥ ꓡꓳ꓿ ꓬꓲ ꓪꓽ ꓜꓴ ꓠꓬ ꓮ ꓡꓲ ꓟ ꓐꓴˍ ꓐꓰ ꓮꓸ ꓫꓵ ꓑꓶꓸ ꓓꓴ ꓕꓱ ꓡꓱ ꓐꓰ ꓟꓲ ꓓꓳꓽ ꓙꓳˍ ꓟ ꓚꓱꓹ ꓔꓯ ꓣꓳꓽ ꓡꓳꓸ ꓠꓬꓲ ꓓꓴ ꓬꓲꓼ ꓡꓯ꓿ ꓗ-ꓟꓳ-ꓓꓲ-ꓬ ꓗꓴꓷꓼ ꓢꓰ-ꓣ-ꓟꓲ ꓔ ꓟ ꓢꓴ ꓘꓹ ꓗꓪ ꓟꓳ-ꓡꓲ ꓟꓲ ꓔ ꓢꓴ ꓕꓲ ꓣꓳ ꓔꓬ ꓟ ꓟꓲ ꓥ ꓡꓳ꓿ ꓟꓳ-ꓡꓲ ꓡꓰ ꓫꓸ ꓕꓱ ꓔ ꓟ ꓠꓬ ꓢꓲꓹ ꓠꓯ ꓗꓪ ꓔꓬ ꓢꓲ ꓠꓬꓲ ꓠꓱꓸ ꓦꓲ ꓚꓴ ꓢꓲ ꓦꓲ ꓫꓬꓹ ꓢꓴ ꓜꓴ ꓔꓯ ꓧꓳꓽ ꓪꓴꓸ ꓟꓴ ꓢꓴ ꓕꓲ ꓣꓳ ꓥ ꓡꓳ ꓐꓰ ꓐꓯ ꓔ ꓟ ꓟꓲ ꓥ ꓡꓳ꓿ ꓗꓳꓸ ꓗꓷ ꓟ ꓥꓪꓽ ꓘꓳ ꓕꓯ ꓟꓳ-ꓡꓲ ꓠꓬ ꓡꓳ ꓒꓱ ꓗꓪ ꓔꓬ ꓢꓲ ꓠꓬꓲ ꓓꓽ-ꓜꓽ-ꓬꓲ-ꓠ ꓟꓲꓽ ꓬꓰ ꓢꓴ ꓕꓲ ꓣꓳˍ ꓟꓲ ꓥ ꓡꓳ꓿ ꓬꓲ ꓠꓬ ꓡꓳ ꓒꓱ ꓗꓪ ꓔꓬ ꓢꓲ ꓠꓬꓲ ꓓꓽ-ꓜꓽ-ꓬꓲ-ꓠ ꓟꓲꓽ ꓬꓰ ꓔꓬ ꓢꓴ ꓕꓲ ꓣꓳ ꓥ ꓟ ꓪꓴꓸ ꓠꓬꓲ ꓬꓲ ꓠꓬ ꓢ ꓢ ꓡꓰ ꓞꓳ ꓙꓳ ꓢꓯꓸ ꓔꓬ ꓢꓴˍ ꓟꓲ ꓥ ꓡꓳ꓿ ꓖꓳ ꓡꓱ ꓥ ꓟꓲ ꓟꓽ ꓓꓴꓽ ꓙꓽ ꓔ ꓟ ꓕꓲ ꓠꓬꓲ ꓞꓯ ꓬꓲ ꓢꓷꓸ ꓡꓰˍ ꓟ ꓕꓲ ꓫꓵꓽ ꓙꓳˍ ꓟ ꓟꓲ ꓥ ꓡꓳ꓿ ꓬꓲ ꓪꓽ ꓗꓴꓷꓼ ꓗꓪ ꓔꓬ ꓢꓴ ꓝꓮꓲ ꓡꓲ ꓡꓲ ꓛꓲ ꓗꓪ ꓔꓬ ꓢꓴ ꓐꓴ ꓠꓬ ꓬꓲ ꓪꓽ ꓚꓲ ꓛꓬ ꓡꓯꓼ ꓒꓯꓹ ꓡꓰ ꓦꓲ ꓫꓬꓹ ꓢꓲ ꓠꓬꓲ ꓠꓱꓸ ꓦꓲ ꓚꓴ ꓢꓲ ꓠꓬꓲ ꓦꓲ ꓫꓬꓹ ꓕꓯ ꓮꓽ ꓘꓶꓸ ꓛꓲ ꓓꓻˍ ꓟ ꓔꓯ ꓬꓲ ꓢꓷꓸ ꓡꓰˍ ꓟ ꓟꓲ ꓥ ꓡꓳ꓿ ꓗ-ꓟꓳ-ꓓꓲ-ꓬ ꓗꓴꓷꓼ ꓗꓪ ꓔꓬ ꓢꓴ ꓑ ꓫꓬꓼ ꓟꓬ ꓠꓬ ꓚꓲ ꓛꓬ ꓡꓯꓼ ꓒꓯꓹ ꓡꓰ ꓠꓱꓸ ꓦꓲ ꓚꓴ ꓝꓮꓲ ꓚꓲ ꓛꓬ ꓔꓬ ꓠꓹ ꓟ ꓦꓲ ꓔꓯ ꓥ ꓟꓲ ꓘꓶꓸ ꓛꓲ ꓫꓬꓹ ꓗꓴꓸ ꓢꓴ ꓐꓴ ꓥ ꓡꓳ꓿ ꓕꓱ ꓡꓱ ꓐꓰ ꓬꓲ ꓪꓽ ꓠꓬ ꓪꓸ ꓚꓴ ꓣꓱꓽ ꓢꓲ ꓠꓬꓲ ꓦꓲ ꓬꓯꓼˍ ꓟ ꓥ ꓟꓲ ꓮꓽ ꓘꓶꓸ ꓛꓲ ꓓꓻ ꓢꓴ ꓐꓴˍ ꓟꓲ ꓥ ꓡꓳ꓿ ꓕꓱ ꓡꓱ ꓐꓰ ꓗ-ꓟꓳ-ꓓꓲ-ꓬ ꓗꓴꓷꓼ ꓗꓪ ꓔꓬ ꓟ ꓑ ꓫꓬꓼ ꓟꓬ ꓠꓬ ꓕꓱ ꓡꓱ ꓐꓰ ꓬꓲ ꓪꓽ ꓚꓲ ꓛꓬ ꓔꓬ ꓦꓲ ꓔꓯ ꓬꓲ ꓙꓲ ꓟꓶ ꓫꓵ ꓫꓵ ꓫꓬꓹ ꓢꓲ ꓠꓬꓲ ꓔꓬ ꓗꓷ ꓟ ꓟꓲ ꓥ ꓡꓳ꓿ ꓬꓲ ꓪꓽ ꓠꓬ ꓚꓲ ꓛꓬ ꓦꓲ ꓔꓯ ꓫꓬꓹ ꓢꓲ ꓠꓬꓲ ꓠꓱꓸ ꓦꓲ ꓣꓱꓽ ꓢꓲ ꓠꓬꓲ ꓦꓲ ꓫꓬꓹ ꓢꓴ ꓐꓴˍ ꓟꓲ ꓥ ꓡꓳ꓿ ꓪꓽ ꓚꓴ ꓣꓱꓽ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓶ ꓬꓲ ꓫꓵꓽ ꓬꓲ ꓙꓵꓽ ꓔꓯ ꓬꓯꓼ ꓢꓴ ꓐꓴ ꓫꓬꓹ ꓢꓴ ꓐꓴˍ ꓟꓲ ꓥ ꓡꓳ꓿ ꓖꓳ ꓡꓱ ꓥ ꓟꓲ ꓕꓱ ꓡꓱ ꓫꓵꓽ ꓟꓲꓽ ꓔꓯ ꓬꓲꓻ ꓐ ꓡ ꓢꓴ ꓠꓬ ꓡꓲ ꓛꓲ ꓗꓪ ꓔꓬ ꓢꓴ ꓟꓴꓽ ꓗꓪ ꓔꓬ ꓢꓴ ꓐꓴˍ ꓟꓲ ꓥ ꓡꓳ꓿ ꓬꓲ ꓪꓽ ꓠꓬ ꓫꓸ ꓢꓴ ꓐꓴˍ ꓥ ꓢꓲ ꓠꓬꓲ ꓮꓽ ꓘꓶꓸ ꓛꓲ ꓓꓻ ꓥ ꓟꓲ ꓡ ꓞꓳ ꓮ ꓡꓲ ꓟ ꓥ ꓟꓲ ꓟꓽ ꓢꓷꓸ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓟꓳꓻ ꓡꓲ ꓓꓴꓽ ꓙꓽ ꓗꓷ ꓟ ꓠꓬ ꓗ-ꓐꓳ-ꓓꓲ-ꓬ ꓗꓴꓷꓼ ꓗꓪ ꓐꓰ ꓮꓽ ꓘꓶꓸ ꓛꓲ ꓓꓻ ꓟ ꓡ ꓞꓳ ꓟꓽ ꓢꓷꓸ ꓔ ꓢꓴ ꓐꓴ ꓔꓯ ꓟꓲ ꓠꓯ ꓡ ꓞꓳ ꓮꓽ ꓙꓵ ꓢꓷꓸ ꓠꓹ ꓟ ꓐꓱ ꓶ ꓟꓲ ꓠꓯ ꓡ ꓞꓳ ꓔꓯ ꓟꓸ ꓖꓶ ꓠꓹ ꓟ ꓐꓱ ꓶ ꓬꓲ ꓓꓴꓽ ꓙꓽ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓡꓳ ꓒꓱ ꓗꓪ ꓟꓲꓽ ꓬꓰˍ ꓟ ꓔꓯ ꓠꓽ ꓗꓷ ꓢꓲ ꓠꓬꓲ ꓢꓲꓽ ꓠꓯ ꓗꓪ ꓚꓵꓸ ꓬꓰˍ ꓟ ꓟꓲ ꓥ ꓡꓳ꓿ ꓝꓮꓲ ꓬꓲ ꓠꓬ ꓬꓲ ꓒꓴ ꓔꓯ ꓣꓱꓽ ꓫꓸ ꓢꓴ ꓟꓶꓽ ꓢꓴ ꓐꓴ ꓔꓯ ꓟꓲꓽ ꓖꓶˍ ꓟ ꓐꓰ ꓝꓮꓲ ꓬꓲ ꓠꓬ ꓢꓲꓽ ꓠꓯ ꓗꓪ ꓔꓬ ꓟ ꓙꓵꓹ ꓕꓯ ꓬꓴ-ꓚꓴˍ ꓛꓬ ꓠꓯ ꓕꓲ ꓟ ꓒꓴ ꓗꓷ ꓟ ꓟꓲ ꓥ ꓡꓳ꓿ ꓫꓸ ꓢꓴ ꓟꓶꓽ ꓢꓴ ꓐꓴ ꓔꓯ ꓟꓲꓽ ꓖꓶˍ ꓟ ꓐꓰ ꓪꓽ ꓒꓴꓽ ꓥ ꓟꓲ ꓖꓶ ꓢꓲ ꓠꓬꓲ ꓟꓲꓽ ꓬꓰ ꓝꓲˍ ꓟ ꓟꓲ ꓥ ꓡꓳ꓿ ꓬꓲ ꓡꓲꓽ ꓬꓲ ꓪꓽ ꓔꓯ ꓓꓽ ꓙꓽ ꓢꓴ ꓢꓲ ꓠꓬꓲ ꓕꓱ ꓓꓽ ꓙꓽ ꓔꓯ ꓦꓲ ꓫꓬꓹ ꓠꓹ ꓟ ꓐꓱ ꓟꓸ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓲꓽ ꓬꓰ ꓢꓴ ꓐꓴ ꓠꓬ ꓟꓲꓽ ꓔꓯ ꓬꓰ ꓢꓲ ꓠꓬꓲ ꓦꓲ ꓔꓯ ꓥ ꓟꓲ ꓮꓽ ꓘꓶꓸ ꓛꓲ ꓡꓳꓸ ꓐꓲ ꓠꓹ ꓟ ꓐꓱ ꓠꓱꓸ ꓦꓱꓽ ꓣꓱꓽ ꓢꓲ ꓠꓬꓲ ꓬꓰˍ ꓟ ꓟꓲ ꓥ ꓡꓳ꓿ ꓬꓲ ꓪꓽ ꓠꓬ ꓡ ꓞꓳ ꓐꓴ ꓣꓱꓽˍ ꓟ ꓣꓱꓽ ꓫꓵꓽ ꓣꓱꓽ ꓙꓲꓽ ꓔꓯ ꓡꓰ ꓣꓱꓽˍ ꓟ ꓟꓲ ꓥ ꓡꓳ꓿ ꓙꓽ ꓔꓯ ꓟꓽ ꓣꓱꓽ ꓢꓴ ꓐꓴ ꓥ ꓡꓳ꓿ ꓬꓲ ꓪꓽ ꓜꓴꓻ ꓠꓬ ꓚꓲ ꓛꓬ ꓡꓯꓼ ꓒꓯꓹ ꓡꓰ ꓟꓲꓽ ꓬꓰˍ ꓟ ꓐꓰ ꓕꓲ ꓠꓬꓲ ꓗꓸ ꓠꓯꓸ ꓕꓲ ꓠꓬꓲ ꓕꓲ ꓡꓱ ꓐꓰ ꓟꓲꓽ ꓔꓯ ꓢꓯꓼ ꓕꓴ ꓗꓷ ꓟ ꓟꓲ ꓥ ꓡꓳ꓿ ꓬꓲ ꓪꓽ ꓜꓴꓻ ꓡꓰ ꓫꓬꓹ ꓗꓷ ꓟ ꓠꓬ ꓣꓵꓻ ꓐꓱ ꓝꓮꓲ ꓮꓽ ꓘꓶꓸ ꓛꓲ ꓡꓳꓸ ꓐꓲˍ ꓟ ꓦꓲ ꓝꓮꓲ ꓗꓹ ꓘꓶꓽ ꓠꓬꓹ ꓖꓴ ꓢꓳ ꓩ ꓮꓽ ꓟꓬꓹ ꓫꓵꓽ ꓔꓯ ꓥ ꓟꓲ ꓫꓬꓹ ꓗꓷ ꓟ ꓟꓲ ꓥ ꓡꓳ꓿ ꓮꓽ ꓙꓵ ꓠꓬ ꓠꓱꓸ ꓦꓱꓽ ꓡꓰ ꓣꓱꓽ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓫꓬꓹ ꓔ ꓟ ꓟꓲ ꓥ ꓡꓳ꓿ ꓕꓱ ꓡꓱ ꓬꓲ ꓪꓽ ꓜꓴꓻ ꓡꓰ ꓫꓬꓹ ꓔ ꓟ ꓪꓲ-ꓓꓲ-ꓳ ꓓꓱꓽ ꓢꓲ ꓠꓬꓲ ꓲ-ꓓ-ꓠꓯꓸ ꓗꓪ ꓗꓷ ꓗꓷ ꓟ ꓙꓵꓹ ꓕꓯ ꓟꓲ ꓠꓯ ꓡ ꓞꓳ ꓮꓽ ꓟꓬꓹ ꓠꓬ ꓮꓽ ꓘꓶꓸ ꓛꓲ ꓡꓳꓸ ꓟꓳꓻ ꓢꓲ ꓠꓬꓲ ꓠꓲꓹ ꓠꓴˍ ꓟ ꓟꓲ ꓥ ꓡꓳ꓿ ꓟꓲꓽ ꓬꓰ ꓢꓴ ꓔꓯ ꓧꓳꓽ ꓪꓴꓸ ꓟꓴ ꓢꓴ ꓟꓳꓻ ꓡꓲ ꓡꓰ ꓐꓯ ꓔ ꓟ ꓠꓬ ꓗꓳꓸ ꓗꓷ ꓟ ꓙꓵꓹ ꓕꓯ ꓡꓳ ꓒꓱ ꓗꓪ ꓔꓬ ꓢꓲ ꓠꓬꓲ ꓓꓽ ꓙꓽ ꓠ ꓟꓲꓽ ꓔꓯ ꓕꓳ ꓶ ꓗꓪ ꓐꓳ ꓗꓷ ꓟ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓠꓬ ꓥꓪ ꓡꓰ ꓐꓳ ꓔ ꓟ ꓓꓽ ꓙꓽ ꓔꓯ ꓥꓪ ꓠꓴꓽ ꓜꓴꓻ ꓡꓰ ꓦꓲ ꓫꓬꓹ ꓗꓷ ꓟ ꓟꓲ ꓥ ꓡꓳ ꓐꓰ ꓐꓯ ꓔ ꓡꓳ꓿ ꓬꓲ ꓪꓽ ꓜꓴꓻ ꓡꓰ ꓫꓬꓹ ꓔ ꓟ ꓦꓲ ꓮꓽ ꓟꓬꓹ ꓠꓬ ꓮꓽ ꓘꓶꓸ ꓛꓲ ꓡꓳꓸ ꓐꓲˍ ꓟ ꓥ ꓢꓲ ꓠꓬꓲ ꓦꓲ ꓮꓽ ꓟꓬꓹ ꓔꓯ ꓥ ꓟꓲ ꓠꓴꓽ ꓢꓲ ꓠꓯ ꓗꓪ ꓫꓬꓹ ꓔ ꓟ ꓟꓲ ꓥ ꓡꓳ꓿ ꓕꓱ ꓡꓱ ꓐꓰ ꓦꓲ ꓫꓬꓹ ꓔ ꓟ ꓕꓱ ꓗꓪ ꓓꓰꓽ ꓟ ꓠꓽ ꓢꓲ ꓬꓲ ꓪꓽ ꓜꓴꓻ ꓠꓬ ꓮꓽ ꓘꓶꓸ ꓛꓲ ꓪꓴꓽˍ ꓟ ꓦꓲ ꓝꓮꓲ ꓣꓵꓻ ꓐꓱ ꓮꓽ ꓟꓬꓹ ꓫꓵꓽ ꓔꓯ ꓥ ꓟꓲ ꓫꓬꓹ ꓗꓷ ꓟ ꓟꓲ ꓥ ꓡꓳ꓿ ꓬꓲ ꓪꓽ ꓡꓰ ꓫꓬꓹ ꓔ ꓟ ꓦꓲ ꓠꓬ ꓢꓲ ꓠꓯ ꓗꓪ ꓔꓬ ꓟ ꓧꓪꓽ ꓫꓵꓽ ꓧꓪꓽ ꓙꓲ ꓐꓴ ꓥ ꓟꓲ ꓔꓬ ꓡ ꓟ ꓟꓲ ꓥ ꓡꓳ꓿ ꓝꓮꓲ ꓞꓳ ꓘꓹ ꓗꓪ ꓐꓰ ꓮꓸ ꓠꓽ ꓝꓮꓲ ꓠꓱꓸ ꓐꓯ ꓮꓽ ꓟꓬꓹ ꓫꓵꓽ ꓧꓪꓽ ꓫꓵꓽ ꓧꓪꓽ ꓙꓲ ꓥ ꓟꓲ ꓬꓲ ꓪꓽ ꓡꓰ ꓫꓬꓹ ꓔ ꓟ ꓦꓲ ꓗꓪ ꓔꓬ ꓡ ꓟ ꓟꓲ ꓥ ꓡꓳ꓿ ꓬꓲ ꓪꓽ ꓜꓴꓻ ꓡꓰ ꓦꓲ ꓫꓬꓹ ꓔ ꓟ ꓠꓬ ꓦ ꓐ ꓕꓲ ꓟ ꓘꓴꓽ ꓗꓪ ꓠꓬ ꓦꓲ ꓮꓽ ꓟꓬꓹ ꓔꓯ ꓥ ꓟꓲ ꓫꓬꓹ ꓓꓳ ꓡꓰˍ ꓟ ꓪꓴꓸ ꓠꓬꓲ ꓟꓲꓽ ꓬꓰ ꓢꓴ ꓐꓴ ꓔꓯ ꓪꓽ ꓒꓴꓽ ꓖꓶˍ ꓟ ꓥ ꓟꓲ ꓮꓽ ꓟꓬꓹ ꓛꓲ ꓖꓴ ꓡꓰˍ ꓟ ꓟꓽ ꓙꓳˍ ꓟ ꓥ ꓡꓳ ꓐꓰ ꓐꓯ ꓔ ꓟ ꓟꓲ ꓥ ꓡꓳ꓿ ꓬꓲ ꓪꓽ ꓜꓴꓻ ꓡꓰ ꓫꓬꓹ ꓔ ꓟ ꓦꓲ ꓠꓬ ꓔꓯ ꓘꓳꓼ ꓟꓶ ꓫꓵ ꓗꓪ ꓛꓲ ꓜꓰꓽˍ ꓟ ꓥ ꓡꓳ ꓐꓰ ꓐꓯ ꓔ ꓡꓳ꓿ ꓟꓳꓻ ꓡꓲ ꓡꓰ ꓫꓸ ꓕꓱ ꓔ ꓟ ꓠꓬ ꓬꓲ ꓪꓽ ꓜꓴꓻ ꓡꓰ ꓫꓬꓹ ꓔ ꓟ ꓦꓲ ꓔꓯ ꓗꓽ ꓕ ꓠꓹ ꓟ ꓐꓱ ꓶ ꓝꓮꓲ ꓟꓶꓽ ꓦ ꓦ ꓡ ꓟ ꓙꓵꓹ ꓕꓯ ꓗꓽ ꓕ ꓠꓹ ꓟ ꓐꓱ ꓶ ꓬꓲ ꓔꓬ ꓡꓳ ꓐꓰ ꓐꓯ ꓔ ꓡꓳ꓿ ꓮ ꓟꓶ ꓟ ꓙꓵꓹ ꓗꓪ ꓠꓬ ꓟꓴꓽ ꓗꓴꓸ ꓓꓴ ꓓꓴ ꓗꓪ ꓐꓰ ꓚꓳ ꓗ ꓡ ꓡ ꓢꓴ ꓐꓴ ꓮꓽ ꓟꓬꓹ ꓠꓬ ꓗ-ꓟꓳ-ꓓꓲ-ꓬ ꓗꓴꓷꓼ ꓗꓪ ꓚꓳ ꓡ ꓢꓲ ꓠꓬꓲ ꓟꓴꓽ ꓗꓪ ꓬꓲ ꓪꓽ ꓙꓳ ꓡꓰ ꓫꓬꓹ ꓔ ꓟ ꓦꓲ ꓔꓯ ꓡꓳꓸ ꓠꓬꓲ ꓢꓴ ꓛꓳꓽ ꓠꓬꓲ ꓢꓴ ꓮꓽ ꓟꓬꓹ ꓛꓲ ꓚꓳ ꓡ ꓡꓳ ꓐꓰ ꓐꓯ ꓔ ꓟ ꓟꓲꓽ ꓥ ꓡꓳ꓿ ꓡꓯꓼ ꓒꓯꓹ ꓡꓰ ꓫꓬꓹ ꓔ ꓟ ꓦꓲ ꓔꓯ ꓡꓳꓸ ꓠꓬꓲ ꓫꓵꓻ ꓢꓴ ꓮꓽ ꓙꓵ ꓠꓬ ꓮꓽ ꓘꓶꓸ ꓛꓲ ꓬꓲ ꓪꓽ ꓙꓳ ꓡꓰ ꓫꓬꓹ ꓔ ꓟ ꓦꓲ ꓔꓯ ꓡꓳꓸ ꓟꓳꓻ ꓡꓰˍ ꓟ ꓙꓵꓹ ꓕꓯ ꓮꓽ ꓘꓶꓸ ꓛꓲ ꓟꓲ ꓓꓳꓽ ꓖꓶ ꓢꓲ ꓠꓬꓲ ꓮꓽ ꓘꓶꓸ ꓛꓲ ꓠꓲꓹ ꓠꓴˍ ꓡꓳ ꓐꓰ ꓐꓯ ꓔ ꓟ ꓟꓲꓽ ꓥ ꓡꓳ꓿ ꓬꓲ ꓪꓽ ꓡꓰ ꓫꓸ ꓕꓱ ꓔ ꓟ ꓠꓬ ꓢꓳ ꓘꓹ ꓗꓪ ꓔꓬ ꓢꓴ ꓐꓴ ꓔꓯ ꓬꓲꓻ ꓙ ꓔꓳꓹ ꓙ ꓠꓲꓹ ꓫꓸ ꓟ ꓪꓴꓸ ꓠꓬꓲ ꓕꓱ ꓡꓱ ꓫꓵꓽ ꓟꓲꓽ ꓔꓯ ꓬꓰ ꓗꓷ ꓟ ꓟꓲꓽ ꓥ ꓡꓳ ꓐꓰ ꓟꓳꓻ ꓡꓲ ꓡꓰ ꓫꓸ ꓕꓱ ꓔ ꓡꓳ꓿ ꓦꓲ ꓫꓬꓹ ꓢꓴ ꓜꓴ ꓗꓪ ꓟꓲꓽ ꓬꓰ ꓢꓴ ꓐꓴ ꓮꓽ ꓙꓵ ꓠꓬ ꓟꓲꓽ ꓔꓯ ꓮꓽ ꓘꓶꓸ ꓛꓲ ꓢꓯꓼ ꓕꓴ ꓢꓲ ꓠꓬꓲ ꓬꓰ ꓢꓴ ꓐꓴ ꓥ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓦꓲ ꓫꓬꓹ ꓗꓴꓸ ꓢꓴ ꓦꓲ ꓫꓬꓹ ꓒ ꓓꓽ ꓐꓴ ꓥ ꓡꓳ ꓐꓰ ꓟꓳꓻ ꓡꓲ ꓡꓰ ꓟꓲ ꓓꓳꓽ ꓖꓶ ꓗꓷ ꓟ ꓟꓲꓽ ꓥ ꓡꓳ꓿ ꓕꓱ ꓡꓱ ꓫꓵꓽ ꓠꓱꓸ ꓐꓯ ꓮꓽ ꓟꓬꓹ ꓛꓲ ꓔꓯ ꓓꓻ ꓢꓴ ꓐꓴ ꓠꓬ ꓟꓲ ꓠꓯ ꓗꓪ ꓮꓽ ꓟꓬꓹ ꓛꓲ ꓔꓬ ꓟ ꓟꓲꓽ ꓥ ꓡꓳ꓿ ꓗ-ꓟꓳ-ꓓꓲ-ꓬ ꓗꓴꓷꓼ ꓗꓪ ꓐꓰ ꓢꓲ ꓠꓯ ꓗꓪ ꓔꓬ ꓢꓴ ꓦꓲ ꓫꓬꓹ ꓒ ꓜꓴ ꓠꓬ ꓮ ꓟꓶ ꓟ ꓙꓵꓹ ꓗꓪ ꓠꓬ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓐꓴ ꓒꓬꓱꓼ ꓡ ꓟ ꓟꓲꓽ ꓥ ꓡꓳ꓿ ꓠꓴ ꓥꓪ ꓥ ꓟꓲ ꓣꓳ ꓢꓷꓸ ꓔ ꓟ ꓔꓯ ꓢꓯꓸ ꓐꓬꓱꓼ ꓓꓱꓽ ꓢꓲ ꓠꓬꓲ ꓩꓰ-ꓢꓲ-ꓐꓴ꓾ ꓬꓴ-ꓚꓴ ꓛꓬ ꓠꓯ ꓗꓪ ꓚꓰꓹ ꓓꓴ ꓬꓲ ꓡꓯ꓿ ꓕꓱ ꓡꓱ ꓫꓵꓽ ꓙꓲ ꓖꓴ ꓙꓳˍ ꓟ ꓢꓯꓸ ꓐꓬꓱꓼ ꓮꓽ ꓟꓬꓹ ꓔꓯ ꓬꓲ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓕꓱ-ꓔ꓾ ꓲ-ꓢ-ꓔ-ꓖ-ꓡ꓾ ꓪꓯꓼ ꓢꓯꓼ ꓗꓪ ꓡꓯꓼ ꓫꓬꓹ ꓘꓳ ꓟꓯꓸ ꓮꓽ ꓟꓬꓹ ꓬꓲ ꓖꓶ ꓓꓴ ꓬꓲ ꓡꓯ꓿ ꓫꓵꓻ ꓡ ꓟ ꓕꓲ ꓫꓵꓽ ꓠꓽ ꓗꓪ ꓝꓮꓲ ꓜꓲ ꓡꓯꓽ ꓘꓳ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓝꓮꓲ ꓥ ꓟꓲ ꓢꓷꓸ ꓙ ꓟꓳ ꓙ ꓘꓶꓽ ꓔꓯ ꓥ ꓟꓸ ꓒ ꓑꓲ-ꓔ ꓥꓪ ꓬꓲ ꓢꓰꓽ ꓗꓪ ꓐꓰ ꓢꓷꓸ ꓙ ꓟꓳ ꓙ ꓩꓴ ꓡ ꓥꓳ꓿ RVA ꓡꓲ ꓢꓴ ꓢꓯꓼ ꓔꓯ ꓠꓽ ꓠꓹ ꓢꓯꓼ ꓖꓶ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓝꓮꓲ ꓕꓲ ꓧꓶꓸ ꓢꓷꓸ ꓙ ꓟꓳ ꓙ ꓠꓲꓹ ꓫꓵ ꓓꓴ ꓚꓱꓹ ꓠꓬ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓣꓱꓽ ꓔꓬ ꓟ ꓣꓳꓽ ꓟꓵꓽ ꓣꓳꓽ ꓡꓳ ꓗꓪ ꓟꓬꓽ ꓠꓬꓲ ꓣꓱꓽ ꓔꓬ ꓟ ꓑ-ꓡ-ꓢ-ꓔꓲ ꓕꓲ ꓟ ꓔꓯ ꓮ ꓡꓲ ꓐꓰ ꓞꓰꓽ ꓢꓷꓸ ꓟꓶꓽ ꓡꓰ ꓠ ꓙ ꓖꓶ ꓓꓴ ꓙꓳˍ ꓡ ꓐꓯ ꓟ ꓔꓯ ꓢꓷꓸ ꓙ ꓟꓳ ꓙ ꓠꓲꓹ ꓫꓵ ꓥꓳ꓿ ꓬꓲꓼ ꓤ ꓠꓬꓲ ꓤ ꓐꓴ ꓪꓴꓽ ꓟꓴ ꓡꓰˍ ꓟ ꓗꓴꓷꓼ ꓗꓪ ꓟ ꓙꓲ ꓔꓲ ꓓꓽ ꓗꓪ ꓠꓬ ꓠꓬꓲꓸ ꓠꓬꓲ ꓑ-ꓡ-ꓢ-ꓔꓲ ꓐꓯˍ ꓟ ꓕꓳ ꓶ ꓧꓽ ꓡ ꓕꓲ ꓟ ꓔꓯ ꓟꓽ ꓣꓱꓽ ꓠꓹ ꓟ ꓐꓱ ꓶ ꓮꓽ ꓘꓶꓸ ꓢꓯꓼ ꓕꓵꓼ ꓢꓷꓸ ꓒꓳꓽ ꓡꓶꓻ ꓔꓬ ꓟ ꓥ ꓡꓳ꓿ ꓡꓳꓸ ꓬꓰˍ ꓟ ꓧꓳꓼ ꓕꓯ ꓑ-ꓡ-ꓢ-ꓔꓲ ꓣꓱꓽ ꓔꓬ ꓟ ꓔꓯ ꓡꓳꓸ ꓠꓬꓲ ꓢꓷꓸ ꓚꓲ ꓚ ꓔꓬ ꓢꓴ ꓜꓴꓻ ꓡꓰ ꓐꓯˍ ꓟ ꓠꓬ ꓠꓬꓲꓸ ꓠꓬꓲ ꓣꓳꓽ ꓐꓳ ꓣꓱꓽ ꓔꓬ ꓟ ꓔꓯ ꓝꓸ ꓢꓷꓸ ꓣꓱꓽ ꓔꓬ ꓥꓳ ꓐꓯ 2050 ꓘꓳꓼ ꓛꓲ ꓡꓰ ꓠꓬ ꓬꓲꓻ ꓡꓴꓽ ꓐꓱ ꓓꓽ ꓗꓪ ꓥꓪꓸ ꓠꓬꓲˍ ꓟ ꓕꓯꓽ ꓢꓲ ꓑ-ꓡ-ꓢ-ꓔꓲ ꓟꓬꓽ ꓠꓬꓲ ꓙꓳ ꓡ ꓥꓳ ꓐꓰ ꓢꓷꓸ ꓙ ꓟꓳ ꓙ ꓔ ꓟ ꓙꓳˍ ꓡꓳ꓿ ꓝꓮꓲ ꓟꓽ ꓞꓲ ꓡꓳꓸ ꓬꓰˍ ꓟ ꓘꓳꓼ 300 ꓕꓯ ꓩꓲ-ꓡꓲ-ꓑꓰ ꓗꓴꓷꓼ ꓗꓪ ꓕꓲ ꓬꓲꓻ ꓡꓴꓽ ꓐꓱ ꓓꓽ ꓗꓪ ꓚꓳ ꓥꓪꓸ ꓓꓽ ꓕꓲ ꓟ ꓪꓽ ꓢꓲ ꓖꓳ ꓟ 580000 ꓘꓴꓽ ꓗꓪ ꓡꓳꓸ ꓠꓬꓲ ꓕꓯ ꓑ-ꓡ-ꓢ-ꓔꓲ ꓟ ꓮꓽ ꓟꓬꓹ ꓬꓲ ꓪꓽ ꓟꓳꓻ ꓔꓬ ꓡꓳ꓿ ꓕꓱ ꓡꓱ ꓫꓵꓽ ꓚꓱꓹ ꓠꓬꓲ ꓟ ꓔꓯ ꓣꓳ ꓡꓳꓸ ꓠꓬꓲ ꓠꓬ ꓠꓬꓲꓸ ꓠꓬꓲ ꓣꓳ ꓐꓴ ꓕꓲ ꓣꓳ ꓐꓰ ꓕꓲ ꓣꓳ ꓑ-ꓡ-ꓢ-ꓔꓲ ꓕꓳ ꓧꓽ ꓡ ꓣꓱꓽ ꓚꓱꓹ ꓕꓱ ꓟ ꓔꓯ ꓮꓽ ꓘꓶꓸ ꓓꓵꓽ ꓙꓽ ꓢꓷꓸ ꓬꓽ ꓟꓳ ꓠ ꓗꓹ ꓡꓳ꓿ ꓠꓬꓲꓸ ꓠꓬꓲ ꓑ-ꓡ-ꓢ-ꓔꓲ ꓕꓱ ꓟ ꓔꓯ ꓣꓱꓽ ꓢꓷꓸ ꓦ ꓓꓽ ꓗ ꓡꓳ ꓗꓷ ꓦ ꓓꓽ ꓗ ꓒꓶꓻ ꓗꓷ ꓗꓷ ꓟ ꓪꓴꓸ ꓠꓬꓲ ꓮꓽ ꓟꓬꓹ ꓒꓬꓱ ꓡꓰ ꓕꓲ ꓟꓵꓽ ꓡꓰ ꓕꓲ ꓟꓵꓽ ꓗꓪ ꓬꓲꓻ ꓙꓬ ꓥ ꓔ ꓑꓳꓸ ꓗꓪ ꓮꓽ ꓟꓬꓹ ꓛꓱ ꓬꓰˍ ꓟ ꓔꓯ ꓡꓳꓸ ꓬꓰˍ ꓟ 750 ꓕꓲ ꓧꓶꓸ ꓐꓯ ꓔ ꓟ ꓙꓳˍ ꓥꓳ꓿ ꓖꓳ ꓟ ꓪꓴꓸ ꓠꓬꓲ ꓠꓬꓲꓸ ꓠꓬꓲ ꓪꓴꓽ ꓓꓲ ꓡꓰˍ ꓟ ꓙꓲ ꓔꓲ ꓓꓽ ꓥ ꓕ ꓑꓳꓸ ꓗꓪ ꓑ-ꓡ-ꓢ-ꓔꓲ ꓕꓳ ꓧꓽ ꓡ ꓣꓱꓽ ꓚꓱꓹ ꓔꓯ ꓞꓰꓽ ꓢꓷꓸ ꓮꓸ ꓫꓵ ꓐꓰ ꓝꓮꓲ ꓕꓲ ꓧꓶꓸ ꓣꓱꓽ ꓔꓬ ꓥ ꓐꓯ ꓠꓬ ꓕꓳ ꓶ ꓛꓬ ꓐꓰ ꓬꓲ ꓗꓷ ꓕꓴꓽ ꓬꓰ ꓢꓷꓸ ꓣꓱꓽ ꓔꓬ ꓟ ꓒꓳꓽ ꓡꓶꓸ ꓔ ꓟ ꓮꓽ ꓘꓶꓸ ꓢꓯꓼ ꓕꓵꓼ ꓔꓬ ꓟ ꓥ ꓡꓳ꓿ ꓠꓬꓲꓸ ꓠꓬꓲ ꓣꓳ ꓑ-ꓡ-ꓢ-ꓔꓲ ꓕꓳ ꓶ ꓧꓽ ꓡ ꓕꓱ ꓟ ꓔꓯ ꓞꓰꓽ ꓠꓹ ꓟ ꓐꓱ ꓶ ꓮ ꓡꓲ ꓬꓰ ꓠ ꓔ ꓣꓳ ꓪꓴꓽ ꓤ ꓪꓴꓽ ꓓꓳ ꓥ ꓕ ꓑꓳꓸ ꓶꓻ ꓤ ꓕꓱ ꓔ ꓟ ꓚꓱꓹ ꓥ ꓕ ꓑꓳꓸ ꓗꓪ ꓐ ꓡ ꓠꓬ ꓣꓳ ꓑ ꓕꓲ ꓒ ꓠꓶꓽ ꓗꓪ ꓙꓳˍ ꓟ ꓣꓳ ꓠꓯꓸꓼ ꓗꓪ ꓙꓳˍ ꓟ ꓢꓲ ꓛꓬ ꓐꓰ ꓶꓻ ꓟ ꓛꓬ ꓕꓱ ꓡꓱ ꓫꓵꓽ ꓔꓯ ꓣꓱꓽ ꓢꓷꓸ ꓑ-ꓡ-ꓢ-ꓔꓲ ꓣꓱꓽ ꓚꓱꓹ ꓔꓯ ꓞꓰꓽ ꓠꓹ ꓟ ꓐꓱ ꓶ ꓢꓯꓼ ꓕꓵꓼ ꓓꓴ ꓬꓰ ꓡꓯ ꓐꓰ ꓮꓽ ꓙꓵ ꓢꓴ ꓔꓯ ꓟꓲ ꓢꓷꓸ ꓙ ꓟꓳ ꓙ ꓠꓲꓹ ꓫꓵˍ ꓥꓳ꓿ ꓕꓲ ꓟꓵꓽ ꓡꓰ ꓕꓲ ꓟꓵꓽ ꓗꓪ ꓔꓬ ꓟ ꓢꓷꓸ ꓠꓲꓹ ꓙꓳ ꓒ ꓢꓳꓼ ꓢꓴ ꓐꓴ ꓥ ꓕ ꓑꓳꓸ ꓟꓲ ꓕꓱ ꓟ ꓔꓯ ꓢꓯꓼ ꓖꓶ ꓔꓬ ꓟ ꓥ ꓡꓳ꓿ ꓠꓬꓲꓸ ꓠꓬꓲ ꓣꓳ ꓙꓲ ꓘꓴꓽ ꓗꓪ ꓟꓽ ꓙꓲ ꓙꓲ ꓣꓳ ꓚꓲ ꓛꓬ ꓦꓲ ꓘꓴꓽ ꓗꓪ ꓪꓴꓽ ꓡ ꓟ ꓙꓲ ꓥ ꓕ ꓑꓳꓸ ꓗꓪˍ ꓟꓲ ꓑ-ꓡ-ꓢꓲ ꓗꓪ ꓐꓰ ꓕꓱ ꓢꓷ ꓕꓳ ꓶ ꓧ ꓡ ꓗꓪ ꓐꓰ ꓕꓱ ꓢꓷ ꓪꓴꓽ ꓔ ꓟ ꓔꓯ ꓣꓳ ꓪꓴꓻ ꓜꓽ ꓔꓬ ꓟ ꓣꓳ ꓐꓳ ꓢꓷ ꓐꓷˍ ꓥꓳ꓿ ꓐ ꓡ ꓠꓬ ꓬꓲ ꓪꓽ ꓐꓰ ꓙꓲ ꓪꓴꓽ ꓡ ꓕꓯ ꓣꓳ ꓪꓴꓻ ꓠꓹ ꓟ ꓐꓱ ꓶ ꓣꓳ ꓦꓲ ꓘꓴꓽ ꓗꓪ ꓐꓰ ꓠꓳꓸ ꓘꓴꓽ ꓜꓽ ꓜꓽ ꓟꓽ ꓥ ꓐꓯ ꓗꓷ ꓬꓲ ꓗꓷ ꓕꓴꓽ ꓕꓲ ꓫꓵꓽ ꓫꓵꓽ ꓔꓯꓹ ꓢꓷ ꓕꓲ ꓗꓪ ꓒꓳꓹ ꓗꓷ ꓗꓷ ꓡꓯ ꓐꓰ ꓐꓯ ꓢꓲ ꓠꓴ ꓪꓴꓻ ꓐꓷˍ ꓠꓬ ꓠꓴ ꓦꓲ ꓘꓴꓽ ꓗꓪ ꓑꓶꓸ ꓛꓲꓽ ꓑ-ꓡ-ꓢꓲ-ꓔꓲ ꓕꓳ ꓶ ꓧ ꓡ ꓕꓲ ꓟ ꓮꓽ ꓟꓬꓹ ꓟꓽ ꓟꓳꓻ ꓡ ꓥꓳ꓿ ꓖꓳ ꓟ ꓡꓰ ꓐꓰ ꓠꓴ ꓣꓱꓽ ꓓꓴ ꓗꓸ ꓠꓯꓸ ꓡꓳ ꓠꓹ ꓟˍ ꓟꓲ ꓠꓴ ꓠꓯꓸꓼ ꓗꓪ ꓟꓲꓽ ꓕꓲ ꓟꓲꓽ ꓙꓬꓽ ꓡꓰˍ ꓥꓳ꓿ ꓠꓬꓲꓸ ꓠꓬꓲ ꓣꓳ ꓣꓱꓽˍ ꓟ ꓥ ꓕ ꓑꓳꓸ ꓗꓪ ꓑ-ꓡ-ꓢꓲ-ꓔꓲ ꓕꓳ ꓶ ꓧ ꓡ ꓕꓲ ꓟ ꓔꓯ ꓟꓽ ꓓ ꓟꓽ ꓢ ꓞꓰꓽ ꓢꓷ ꓣꓱꓽ ꓓꓴ ꓬꓰ ꓡꓯ ꓐꓰ ꓢꓷ ꓙ ꓟꓳ ꓙ ꓠꓲꓹ ꓫꓵˍ ꓥꓳ꓿ ꓕꓲ ꓟ ꓠꓬ ꓣꓳ ꓐꓱ ꓶˍ ꓓꓰꓽ ꓟꓽ ꓥ꓿ ꓫꓵꓻ ꓡ ꓟ ꓣꓳ ꓜꓶꓻ ꓐꓱ ꓶ ꓝꓮꓲ ꓣꓳ ꓟꓵꓽ ꓣꓳ ꓡꓳ ꓐꓰ ꓣꓳ ꓕꓲ ꓠꓬꓲ ꓡꓰ ꓕꓲ ꓠꓬꓲ ꓣꓱꓽ ꓔꓬ ꓟ ꓬꓲꓻ ꓙꓬ ꓥ ꓕ ꓑꓳꓸ ꓔꓯ ꓢꓲꓽ ꓫꓬ ꓠꓹ ꓟ ꓠꓬ ꓠꓬꓲꓸ ꓠꓬꓲ ꓣꓳ ꓐꓴ ꓐꓰ ꓙꓽ ꓖꓶ ꓢꓷ ꓬꓲ ꓔꓬ ꓐꓷˍ ꓠꓬ ꓢꓲꓽ ꓫꓬ ꓟ ꓬꓲꓻ ꓙꓬ ꓥ ꓟꓲ ꓣꓳ ꓣꓱꓽ ꓪ ꓥꓳ꓿ ꓝꓮꓲ ꓖꓳ ꓟ ꓔꓯ ꓮꓸ ꓔꓳꓸ ꓛꓳ ꓢꓷ ꓟꓽ ꓙꓲˍ ꓟ ꓟꓴꓽ ꓘꓴꓽ ꓓꓳ ꓡ ꓟ ꓚꓱꓹ ꓥ ꓕ ꓑꓳꓸ ꓗꓪ ꓐꓰ ꓜꓯꓼ ꓡ ꓟ ꓣꓳ ꓢꓯꓼ ꓦ ꓟ ꓟꓲꓽ ꓦꓲ ꓢꓯꓼ ꓥ ꓟꓲ ꓢꓲꓽ ꓫꓬ ꓡꓰ ꓥꓳ꓿ ꓖꓳ ꓡꓱ ꓥ ꓐꓷˍ ꓠꓬ ꓣꓳ ꓠꓯꓸꓼ ꓗꓪ ꓠꓻ ꓫꓵꓽ ꓠꓻ ꓙꓽ ꓟꓲ ꓙꓬꓽ ꓡꓰ ꓢꓷ ꓜꓶꓻ ꓫꓵ ꓟꓬ ꓫꓵ ꓢꓲ ꓔꓬ ꓢ ꓟ ꓞꓳ ꓙꓳ ꓢꓯꓸ ꓔꓬ ꓚꓱꓹ ꓗꓪ ꓧꓪꓸ ꓧꓪˍ ꓐꓰ ꓔꓬ ꓐ ꓡ ꓥꓳ꓿ ꓖꓳ ꓟ ꓪꓴꓸ ꓠꓬꓲ ꓠꓬꓲꓸ ꓠꓬꓲ ꓣꓳ ꓑ ꓕꓲ ꓒ ꓠꓷꓼ ꓗꓪ ꓔꓬ ꓟ ꓣꓳ ꓥ ꓟꓲ ꓬꓰ ꓟꓴ ꓝꓮꓲ ꓣꓳ ꓑ ꓕꓲ ꓒ ꓠꓷꓼ ꓗꓪ ꓔꓬ ꓢꓴ ꓔꓯ ꓥ ꓟꓲ ꓣꓳ ꓐꓰ ꓝꓮꓲ ꓕꓲ ꓧꓶꓸ ꓢꓷꓸ ꓙ ꓟꓳ ꓙ ꓢꓷ ꓑ-ꓡ-ꓢꓲ-ꓔꓲ ꓕꓳ ꓶ ꓧ ꓡ ꓣꓱꓽ ꓚꓱꓹ ꓕꓲ ꓟ ꓔꓯ ꓣꓳ ꓐꓳ ꓠꓽ ꓓꓴ ꓬꓰ ꓡꓯ ꓐ ꓡ ꓠꓬ ꓔꓶ ꓟꓽ ꓣꓱꓽ ꓠꓹ ꓟ ꓐꓱ ꓶ ꓙꓽ ꓖꓶ ꓓꓴ ꓬꓰ ꓡꓯ ꓢꓯꓼ ꓕꓵꓼ ꓓꓴ ꓬꓰ ꓡꓯ ꓐꓰ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿ ꓕꓱ ꓕꓲ ꓙꓵꓽ ꓥꓯ ꓟꓴꓽ ꓖꓪ ꓡꓰ ꓫꓴ ꓒꓴ ꓖꓶ ꓩꓴ ꓡ ꓟ ꓬꓲꓻ ꓙꓰ ꓥ ꓡꓳ꓿ ꓥꓪ ꓠꓴꓽ ꓡꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠꓸ ꓡꓳ ꓘꓳ ꓣꓴ ꓙꓰ ꓓꓴ ꓬꓰ ꓡꓯ ꓐꓰ ꓮꓽ ꓙꓵ ꓢꓴ ꓔꓯ ꓪꓴꓻ ꓩꓴ ꓡ ꓥꓳ꓿ ꓠꓸ ꓡꓳ ꓘꓳ ꓣꓴ ꓖꓶ ꓡ ꓢꓲ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓠꓯ ꓠꓯ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯ ꓠꓯ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓟꓴ ꓗꓴ ꓐꓲ ꓕꓲ ꓡꓬ ꓞꓳ ꓙꓳ ꓟ